ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓟꓵ ꓕꓲ ꓟꓴ ꓗꓪ ꓔꓬ ꓟ ꓠꓬꓲ ꓠꓹ ꓟ ꓐꓽ ꓟ ꓬꓲꓼ ꓤ ꓠꓬꓲ ꓤ ꓐꓴ ꓠꓬꓲ ꓠꓬꓲ ꓠꓽ ꓥꓪ ꓠꓬꓲ ꓗꓪ ꓐ ꓙ ꓪ ꓠꓽ ꓔ ꓟ ꓬꓲ ꓕꓲ ꓟꓳ ꓔꓯ ꓧꓶꓸ ꓕꓲ ꓢꓲ ꓙ ꓟꓳ ꓙ ꓩꓴ ꓡ ꓥꓳ꓿ ꓢꓲ ꓫꓬ ꓕꓳ ꓶ ꓝꓲ ꓵˍ ꓟ ꓟꓬꓱ ꓓꓳꓽ ꓙꓳ ꓢꓴ ꓐꓴ ꓙꓱ ꓧꓪ ꓗꓳ ꓓꓵ ꓐꓱ ꓶ ꓔꓬ ꓢ ꓟ ꓙꓱ ꓟꓴ ꓖꓪ ꓡꓰ ꓫꓴ ꓐꓴ ꓥ ꓡꓳ꓿ ꓙ ꓪꓴ ꓠꓬ ꓢꓲ ꓫꓬ ꓕꓳ ꓶ ꓝꓲ ꓔꓲ ꓠꓬ ꓙꓲꓽ ꓢꓲ ꓓꓽ ꓠꓽ ꓡꓳ ꓗꓪ ꓐꓰ ꓦ ꓢꓰ ꓪ ꓖꓶ ꓡ ꓥꓳ꓿ ꓮꓽ ꓙꓵ ꓢꓲ ꓧꓪ ꓧꓪ ꓠꓬꓲ ꓠꓬꓲ ꓟ ꓢꓲ ꓫꓬ ꓕꓳ ꓶ ꓝꓲ ꓠꓬ ꓡꓴꓽ ꓘꓹ ꓕꓳ ꓶ 6 ꓕꓱ 39 ꓝꓲ ꓗꓪ ꓐꓰ 42 ꓝꓲ ꓗꓪ ꓛꓲ ꓥ ꓡꓳ꓿ ꓬꓲ ꓝꓮꓲ ꓔꓯ ꓥꓳ ꓣꓱꓽ ꓢꓲ ꓬꓲ ꓪꓽ ꓔꓯ ꓟꓬ ꓔꓶ ꓠꓬ ꓟꓬ ꓔꓶ ꓔꓯ ꓙ ꓖꓴ ꓧꓳꓽ ꓢꓴ ꓬꓲꓻ ꓐ ꓡ ꓡ꓿ ꓖꓳ ꓡꓱ ꓬꓰ ꓠꓬ ꓠꓬꓲ ꓣꓳ ꓡꓱꓸꓼ ꓟꓲ ꓘꓴ ꓗꓪ ꓞꓰꓻ ꓓꓴ ꓡꓰˍ ꓥꓳ ꓟꓽ ꓥ ꓡ꓿ ꓢꓳ ꓣꓴ ꓢꓴ ꓠꓬ ꓟꓸ ꓒ ꓕꓯꓽ ꓢꓲ ꓟꓽ ꓪꓴꓸ꓿ ꓢꓳ ꓖꓴ ꓡꓰ ꓢꓴ ꓮꓽ ꓙꓵ ꓠꓽ ꓬꓲ ꓟꓸ ꓒ ꓐꓰ ꓕꓲ ꓡꓬ ꓒꓬꓱꓼ ꓡ ꓥꓳ꓿ ꓮꓸ ꓫꓵ ꓪꓴꓸ ꓠꓬꓲ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓶꓸ ꓛꓲ ꓔꓯ ꓡꓳꓸ ꓔ ꓢꓲ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓔꓯ ꓟꓽ ꓓꓴꓽ ꓙꓽ ꓠꓬꓲˍ ꓡ꓿ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓔꓯ ꓟꓽ ꓟꓳꓻ ꓠꓬ ꓠꓴ ꓬꓲꓼ ꓠꓴ ꓠꓬꓲ ꓔꓯ ꓥꓪ ꓠꓬꓲ ꓤꓽꓳ ꓠꓴ ꓟꓬ ꓢꓶꓽ ꓗꓪ ꓓꓯꓹ ꓟ ꓑꓶꓸ ꓛꓲ ꓥꓪ ꓔꓯ ꓗꓳꓸ ꓝꓲ ꓡꓰ ꓐꓰ ꓮ ꓡꓲ ꓐꓰ ꓓꓻ ꓢꓰꓽ꓿ ꓠꓲꓹ ꓟ ꓠꓵꓽ ꓔꓱꓹ ꓣꓱꓽ ꓢꓴ ꓐꓴ ꓠꓴ ꓚꓲꓸ ꓛꓬ ꓟꓬ ꓢꓶꓽ ꓗꓪ ꓓꓯꓹ ꓟ ꓢꓲꓹ ꓓꓵꓽ ꓧꓶꓽ ꓔꓯ ꓣꓴ ꓦ ꓗꓷ꓿ ꓖꓳ ꓗꓸ ꓠꓯꓸ ꓢꓲꓸˍ ꓡꓰ ꓠꓴ ꓬꓲꓼ ꓠꓴ ꓠꓬꓲ ꓟꓬ ꓢꓶꓽ ꓗꓪ ꓓꓯꓹ ꓟ ꓑꓶꓸ ꓛꓲ ꓗꓳꓸ ꓠꓹ ꓟ ꓠꓴ ꓠꓬ ꓫꓵꓽ ꓫꓬꓼ ꓡꓰ ꓟꓳꓻˍ ꓥꓳ꓿ ꓮ ꓟꓶ ꓵ ꓗꓹ ꓟ ꓠꓬ ꓪꓴ-ꓢ ꓬꓲ ꓢꓲ ꓫꓬ ꓕꓴ ꓗꓪ ꓐꓰ ꓥ ꓡꓳ꓿ ꓢꓲ ꓒ ꓠꓴ ꓘꓪ ꓟ ꓢꓯꓼ ꓔꓯ ꓥꓪ ꓗꓳ ꓣꓳ ꓠꓲꓹ ꓫꓵ ꓮꓽ ꓙꓵ ꓠꓯꓸ ꓗꓪ ꓵ ꓢꓳ ꓥꓪ ꓠꓬ ꓠꓴ ꓔꓯ ꓡꓲ ꓡ ꓥꓳ꓿ ꓬꓰ-ꓢꓴ ꓙꓱ ꓢꓲ ꓒꓽ ꓥꓪ ꓔꓯ ꓘꓳ ꓣꓳ ꓡꓯ꓿ ꓠꓴ ꓣꓱꓽ ꓛꓰ ꓢꓳ ꓟꓶˍ ꓟ ꓡꓰ ꓐꓰ ꓥꓪ ꓟꓲ ꓟꓶ ꓠꓲꓹ ꓫꓵ꓿ ꓠꓴ ꓣꓱꓽ ꓛꓰ ꓙꓱ ꓠꓬꓲ ꓕꓲ ꓟꓲ ꓕꓯ ꓢꓲ ꓡꓲ ꓟꓶ ꓝꓲ ꓡꓯ꓿ ꓠꓴ ꓒꓬꓱ ꓕꓯ ꓗꓪ ꓥꓪ ꓟꓳꓻ ꓡꓰ ꓕꓯ ꓙꓱ ꓠꓬꓲ ꓡꓳ ꓐꓯ ꓡꓯ꓿ ꓬꓰ-ꓢꓴ ꓚꓬꓴ ꓢꓲ ꓒꓽ ꓥꓪ ꓔꓯ ꓘꓳ ꓣꓴ ꓡꓯ꓿ ꓠꓴ ꓣꓱꓽ ꓛꓰ ꓢꓴ ꓟꓶ ꓟ ꓡꓰ ꓐꓰ ꓥꓪ ꓟꓲ ꓟꓶ ꓠꓲꓹ ꓫꓵ꓿ ꓠꓴ ꓫꓵꓻ ꓙ ꓟ ꓔꓯ ꓡꓰ ꓐꓬ ꓠꓬ ꓠꓴ ꓒꓬꓱ ꓥꓪ ꓟꓳꓻ ꓥꓳ꓿ ꓥꓪ ꓠꓲꓹ ꓫꓬ ꓟꓬ ꓫꓬ ꓫꓬ ꓡꓰ ꓢꓲ ꓣꓱꓽ ꓛꓰ ꓡꓰ ꓙꓳ ꓥꓳ꓿ ꓬꓰ-ꓢꓴ ꓚꓬꓴ ꓢꓲ ꓒꓽ ꓥꓪ ꓔꓯ ꓘꓳ ꓣꓴ ꓡꓯ꓿ ꓠꓴ ꓣꓱꓽ ꓛꓰ ꓢꓴ ꓟꓶ ꓟ ꓡꓰ ꓐꓰ ꓥꓪ ꓟꓲ ꓟꓶ ꓠꓲꓹ ꓫꓵ꓿ ꓕꓱ ꓕꓲ ꓐꓽ ꓥꓯ ꓟꓲ ꓓꓳꓽ ꓙꓳ ꓢꓲ ꓪꓴꓸ ꓙꓱ ꓔꓯ ꓥꓯ ꓢꓲ-ꓢꓲ-ꓡꓲ-ꓬ ꓖꓴ ꓢꓲ ꓟꓲ ꓗꓪ ꓐꓰ ꓞꓲ ꓙ ꓟꓳ ꓙ ꓩꓴ ꓡ ꓥꓳ꓿ ꓧꓪ ꓧꓪ ꓕꓱ ꓕꓲ ꓐꓽ ꓗꓪ ꓠꓬꓲ ꓓꓳꓽ ꓙꓳ ꓢꓴ ꓙꓱ ꓚ ꓟꓸ ꓖꓽ ꓟ ꓗꓪ ꓮ-ꓐ-ꓣ-ꓦ ꓡꓲ-ꓗꓳ ꓙꓱ ꓔꓯ ꓟꓳꓼ ꓠꓽ ꓠꓹ ꓓꓴ ꓬꓰ ꓡꓯ꓿ ꓮ-ꓟꓷ-ꓣꓲ-ꓗꓷ ꓬꓴ-ꓠꓯ-ꓔꓷ ꓢꓲ-ꓔꓷ ꓗꓪ 16 ꓣꓳ ꓕꓲ ꓣꓳ ꓟ ꓗꓴꓷꓼ ꓙꓱ ꓢꓲ ꓒꓽ ꓥ ꓡꓳ꓿ ꓬꓲ ꓔꓯ 1809 ꓘꓳꓼ 2 ꓦ ꓟ 12 ꓠꓬꓲ ꓕꓯ ꓮ-ꓟꓷ-ꓣꓲ-ꓗꓷ ꓗꓴꓷꓼ ꓗꓷ-ꓔꓯ-ꓗꓲ ꓦꓳ-ꓙꓰ-ꓪꓲ ꓒ ꓕꓲ ꓗꓪ ꓟ ꓢꓲ-ꓗꓷ ꓢꓲ-ꓑꓲ-ꓣꓲ ꓩꓮꓟ ꓗꓪ ꓦꓵꓻ ꓔ ꓡꓳ꓿ ꓬꓲ ꓐꓹ ꓐ ꓟꓬꓱ ꓠꓬ ꓔꓳ-ꓟ-ꓢ ꓡꓲ-ꓗꓳ ꓥ ꓢꓲ ꓬꓲ ꓟꓹ ꓟ ꓔꓯ ꓠꓬ ꓠꓯ-ꓢꓲ ꓦꓯꓸ ꓡꓲ-ꓗꓳ ꓐꓰ ꓟꓬꓱ ꓔ ꓡꓳ꓿ ꓬꓲ ꓐꓹ ꓐ ꓠꓬ ꓟꓬꓱ ꓬꓲ ꓙꓽ ꓢꓴ ꓕꓲ ꓣꓳ ꓥ ꓢꓲ ꓬꓲ ꓕꓲ ꓦꓲ ꓢꓴ ꓠꓬ ꓮꓽ ꓘꓶꓸ ꓫꓸ ꓡꓳ꓿ ꓬꓲ ꓪꓽ ꓠꓬ ꓕꓲ ꓗꓶꓸ ꓤ ꓡꓰ ꓙꓳˍ ꓟ ꓢꓲ ꓓꓵꓽ ꓐꓰ ꓫꓬꓹ ꓔ ꓟ ꓦꓲ ꓤ ꓤ ꓗꓪ ꓔꓬ ꓡꓳ꓿ ꓡꓲ-ꓗꓴ ꓮꓽ ꓘꓶꓸ ꓣꓳ ꓓꓻ ꓕꓯ ꓡꓰ ꓬꓲ ꓕꓲ ꓦꓲ ꓢꓴ ꓐꓴ ꓠꓬ ꓲ-ꓓꓲ-ꓬ-ꓠ ꓟꓵꓽ ꓗꓪ ꓚꓵ ꓙꓰ ꓗ ꓠꓯ ꓲ-ꓡꓲ-ꓠꓴ ꓗꓪ ꓡꓯꓼ ꓫꓵ ꓚꓵ ꓙꓰˍ ꓡꓳ꓿ ꓬꓲ ꓠꓬ ꓟꓲ ꓠꓯ ꓢꓷꓸ ꓠꓲꓹ ꓔꓯ ꓕꓲ ꓘꓳꓼ ꓡꓰ ꓢꓳ ꓗꓷ ꓥ ꓟꓲ ꓕꓳ ꓶ ꓑꓶꓽ ꓔꓯ ꓠꓽ ꓮꓽ ꓘꓶꓸ ꓵ ꓠꓲꓹ ꓟ ꓙꓳ ꓢꓲ ꓮ ꓡꓲ ꓐ ꓡ ꓮ ꓡꓲ ꓕꓳ ꓶ ꓵ ꓢꓲ ꓢꓳ ꓣꓴˍ ꓡꓳ꓿ 122 ꓘꓳꓼ ꓙꓳˍ ꓕꓯ ꓡꓲ-ꓗꓴ ꓠꓬ ꓬꓲ ꓫꓵꓽ ꓬꓲ ꓙꓰ ꓪꓴꓽ ꓖꓴ ꓗꓪ ꓟꓬꓱꓽ ꓬꓰ ꓠꓹ ꓟ ꓬꓲ ꓦꓲ ꓗꓪ ꓐꓰ ꓓꓳ ꓡꓳ꓿ ꓖꓴ ꓗꓪ ꓟꓬꓱꓽ ꓬꓰ ꓔꓬ ꓕꓯ ꓮꓳ-ꓠꓯ-ꓢ-ꓮ-ꓐꓲ ꓐꓯˍ ꓟ ꓟꓬꓱꓽ ꓟꓶ ꓗꓷꓳ꓿ ꓕꓲ ꓧꓪꓹ ꓙꓳˍ ꓕꓯ ꓪꓴꓸ ꓙꓽ ꓢꓴ ꓕꓲ ꓣꓳ ꓔꓯ ꓑꓯ-ꓠꓲ-ꓢ-ꓒꓴ ꓡꓲ ꓖꓶ ꓟꓬꓽ ꓡꓰ ꓠꓬꓲ ꓟꓶꓽ ꓘꓶꓽ ꓟꓰ ꓡ ꓢꓲ ꓟꓬꓱꓽ ꓠꓽ ꓗꓷˍ ꓕꓯ ꓡꓲ-ꓗꓴ ꓠꓬ ꓡꓲ ꓕꓷꓹ ꓗꓪ ꓛꓲ ꓙ ꓖꓴ ꓫꓱꓽ ꓢꓲ ꓒꓴꓽ ꓣꓳ ꓙꓰˍ ꓡꓳ꓿ 1832 ꓕꓯ ꓡꓲ-ꓗꓴ ꓠꓬ ꓲ-ꓡꓲ-ꓠꓴ ꓟꓵꓽ ꓙꓵꓽ ꓗ ꓫꓬꓹ ꓜꓴ ꓗꓪ ꓐ ꓠꓹ ꓟ ꓐꓱ ꓶ ꓟꓯꓸ ꓢꓲ ꓔꓯ ꓗꓷꓳ꓿ ꓖꓳ ꓡꓱ ꓥ ꓟꓲ ꓬꓲ ꓟꓽ ꓧꓪ ꓡꓰ꓿ ꓖꓳ ꓗꓸ ꓠꓯꓸ ꓬꓲ ꓠꓬ ꓟꓯꓼ ꓜꓴ ꓗꓪ ꓟꓯꓼ ꓢꓲ ꓒꓽ ꓬꓰ ꓗꓷꓳ꓿ 1834 ꓕꓯ ꓮ-ꓐ-ꓣ-ꓦ ꓡꓲ-ꓗꓴ ꓠꓬ ꓪꓰꓸ ꓑ ꓔꓲ ꓗꓪ ꓐ ꓢꓴ ꓕꓲ ꓣꓳ ꓐꓯ ꓢꓲ ꓲ-ꓡꓲ-ꓠꓴ ꓗꓴꓷꓼ ꓫꓴ ꓙꓵꓽ ꓗ ꓫꓬꓹ ꓜꓴ ꓗꓪ ꓢꓲˍ ꓟ ꓟꓶ ꓗꓷꓳ꓿ ꓖꓳ ꓗꓸ ꓠꓯꓸ ꓬꓲ ꓠꓬ ꓐꓯ ꓟꓴ ꓫꓬꓹ ꓟꓵꓽ ꓬꓰ ꓪꓴꓸ ꓔꓴˍ ꓡꓳ꓿ ꓐꓯ ꓟꓴ ꓫꓬꓹ ꓟ ꓟꓵꓽ ꓬꓰ ꓢꓲ 1837 ꓘꓳꓼ ꓕꓯ ꓬꓲ ꓠꓬ ꓲ-ꓡꓲ-ꓠꓴ ꓟꓵꓽ ꓢꓲ-ꓑꓵꓲ-ꓩꓲ ꓗꓪ ꓚꓵ ꓙꓰ ꓗꓷ ꓢꓲ ꓙꓵꓽ ꓗ ꓔꓯ ꓟꓳꓸ ꓚꓴ ꓬꓲ ꓖꓶˍ ꓟ ꓙꓳ ꓓꓲ ꓢꓴ-ꓔꓴ-ꓪꓯꓼ ꓗꓳ-ꓑꓷ-ꓠꓲ ꓗꓪ ꓟꓬꓱꓽ ꓬꓰ ꓪꓴꓸ ꓔꓴˍ ꓡꓳ꓿ 133 ꓘꓳꓼ ꓙꓳ ꓡ ꓟ 11 ꓦ 4 ꓠꓬꓲ 1842 ꓘꓳꓼ ꓕꓯ ꓟꓯ-ꓣꓲ ꓔꓳꓸ ꓐꓰ ꓡꓯꓼ ꓒꓯꓹ ꓚ ꓗꓷꓳ꓿ ꓬꓲ ꓔꓯ ꓤ ꓠꓱ ꓡꓲ ꓫꓱꓸ ꓙꓳ ꓢꓲ ꓬꓲ ꓪꓽ ꓐꓴ ꓠꓬ ꓣꓳ-ꓐꓯ ꓡꓲ-ꓗꓴ꓾ ꓮꓸ-ꓪꓴꓸ ꓡꓲ-ꓗꓴ꓾ ꓪꓲ-ꓡꓲ ꓡꓲ-ꓗꓴ꓾ ꓔꓯꓸ ꓡꓲ-ꓗꓴ ꓐꓴ ꓥ ꓡꓳ꓿ 1846 ꓘꓳꓼ ꓕꓯ ꓬꓲ ꓔꓯ ꓮ-ꓟꓷ-ꓣꓲ-ꓗꓷ ꓗꓴꓷꓼ ꓜꓴ ꓜꓲꓼ ꓔꓶꓸ ꓗꓪ ꓢꓲˍ ꓟ ꓟꓶ ꓗꓷꓳ꓿ 1861 ꓘꓳꓼ ꓕꓯ ꓗꓴꓷꓼ ꓫꓵꓽ ꓜꓴ ꓙꓵꓽ ꓪ ꓔꓲ ꓒꓱꓼ ꓡ ꓗꓷꓳ꓿ ꓖꓳ ꓕꓲ ꓝꓲꓸ ꓗꓪ ꓠꓬ ꓮ-ꓟꓷ-ꓣꓲ-ꓗꓷ ꓗꓴꓷꓼ ꓗꓪ ꓮꓽ ꓘꓶꓸ ꓫꓸ ꓔꓬ ꓟ ꓦꓬꓼ ꓠꓬꓲ ꓥ ꓡꓳ꓿ ꓮ-ꓟꓷ-ꓣꓲ-ꓗꓷ ꓗꓴꓷꓼ ꓖꓳ ꓪꓴꓸ ꓐꓰ ꓖꓴ ꓟꓶ ꓠꓬ ꓗꓴꓷꓼ ꓘꓴꓽ ꓗꓪ ꓟ ꓙꓵꓽ ꓚꓱꓹ ꓐꓴ ꓔꓯ ꓟꓽ ꓠꓲꓹ ꓒꓴ ꓟ ꓪꓴꓸ ꓠꓬꓲ ꓥ ꓡꓳ꓿ ꓬꓲ ꓪꓽ ꓐꓴ ꓟꓽ ꓠꓲꓹ ꓒꓴ ꓟ ꓕꓲ ꓫꓵꓽ ꓠꓬ ꓚꓳ ꓑꓸ ꓣꓱꓽˍ ꓟ ꓤꓶꓻ ꓥ ꓡꓳ꓿ ꓖꓴ ꓟꓶ ꓕꓲ ꓛꓱꓽ ꓗꓪ ꓟ ꓟꓵꓽ ꓐꓴ ꓠꓬ ꓚꓳ ꓑꓸ ꓣꓱꓽˍ ꓟ ꓔꓯ ꓠꓲꓹ ꓫꓵˍ ꓡꓳ꓿ ꓖꓴ ꓪꓴꓸ ꓕꓲ ꓛꓱꓽ ꓗꓪ ꓟ ꓟꓵꓽ ꓐꓴ ꓠꓬ ꓚꓳ ꓑꓸ ꓣꓱꓽˍ ꓟ ꓤꓶꓻ ꓔꓯ ꓟꓽ ꓠꓲꓹ ꓫꓵ꓿ ꓮ-ꓐ-ꓣ-ꓦ ꓡꓲ-ꓗꓴˍ ꓟꓲ ꓚꓳ ꓑꓸ ꓣꓱꓽˍ ꓟ ꓔꓯ ꓟꓽ ꓠꓲꓹ ꓫꓵ꓿ 1960 ꓕꓯ ꓠꓬ ꓣꓲ-ꓑ-ꓐ-ꓡꓲ-ꓗꓷ ꓑ-ꓔꓲ ꓗꓪ ꓢ ꓡ ꓙꓵ ꓙꓵꓽ ꓪ ꓟꓲ ꓟꓶ ꓗꓷꓳ꓿ ꓖꓳ ꓡꓱ ꓟꓶˍ ꓟ ꓠꓬ ꓖꓳ ꓪꓴꓸ ꓟꓵꓽ ꓐꓴ ꓗꓪ ꓐꓰ ꓬꓲ ꓔꓯ ꓬꓲꓼ ꓚ ꓟ ꓪꓴꓸ ꓠꓬꓲ ꓥ ꓡꓳ꓿ ꓖꓳ ꓡꓱ ꓥ ꓟꓲ ꓖꓳ ꓟꓶꓸ ꓟꓵꓽ ꓗꓪ ꓐꓰ ꓠꓽ ꓬꓲ ꓔꓯ ꓟꓽ ꓬꓲꓼ ꓚ꓿ ꓢꓲ ꓒꓽ ꓮ-ꓐ-ꓡ-ꓦ ꓡꓲ-ꓗꓴ ꓡꓰ ꓗꓴꓷꓼ ꓔꓯ ꓕꓲ ꓠꓲꓹ ꓕꓲ ꓪꓽ ꓗꓷ ꓡꓰ ꓠ ꓓꓵꓽ ꓙꓽ ꓞꓷꓹ ꓗꓷ ꓢꓲ 1861 ꓘꓳꓼ ꓕꓯ ꓠꓬ ꓗꓴꓷꓼ ꓘꓴꓽ ꓗꓪ ꓟꓯꓼ ꓓꓶꓽ ꓡꓯꓽ ꓘꓳ ꓪꓴꓸ ꓔꓴ ꓡ ꓡꓳ꓿ ꓟꓯꓼ ꓓꓶꓽ ꓡꓯꓽ ꓘꓳˍ ꓟ ꓠꓬ 4 ꓘꓳꓼ ꓛꓲ ꓥ ꓡꓳ꓿ 1864 ꓘꓳꓼ 1 ꓦ ꓟ 1 ꓠꓬꓲ ꓕꓯ ꓠꓬ ꓮ-ꓐ-ꓡ-ꓦ ꓡꓲ-ꓗꓴ ꓠꓬ ꓗꓳ ꓟꓶꓸ ꓟꓵꓽ ꓗꓪ ꓟ ꓚꓳ ꓑꓸ ꓮꓽ ꓙꓵ ꓚꓳ ꓑꓸ ꓣꓱꓽˍ ꓟ ꓗꓪ ꓐꓰ ꓡꓲꓹ ꓗꓷ ꓝꓲˍ ꓟ ꓕꓳ ꓶ ꓒꓬꓽ ꓗꓪ ꓡꓯꓼ ꓟꓽ ꓠꓬꓲꓸ ꓗꓷˍ ꓡꓳ꓿ ꓬꓲ ꓗꓴꓷꓼ ꓫꓵꓽ ꓜꓴ ꓙꓵꓽ ꓪ ꓔꓲ ꓒꓵꓽ ꓡ ꓟ ꓡꓰ ꓐꓰ ꓗꓴꓷꓼ ꓖꓳ ꓟꓶꓸ ꓗꓪ ꓟ ꓟꓵꓽ ꓐꓴ ꓠꓬ ꓗꓴꓷꓼ ꓫꓵꓽ ꓜꓴ ꓗꓪ ꓐꓰ ꓧꓹ ꓓꓳ ꓙꓰˍ ꓡꓳ꓿ ꓐꓯ ꓠꓲꓹ ꓫꓵˍ ꓟ ꓠꓬ ꓖꓳ ꓡꓰ ꓢꓪꓸ ꓞꓶꓻ ꓗꓷ ꓗꓸ ꓠꓯꓸ ꓬꓲ ꓪꓽ ꓐꓴ ꓠꓬ ꓬꓴ-ꓠꓯꓸ-ꓔꓯ ꓢꓲ-ꓔꓯ ꓗꓪ ꓐꓹ ꓟ ꓟꓵꓽ ꓒꓵꓽ ꓠꓲꓹ ꓟꓽ ꓫꓵꓽꓳ꓿ ꓗꓴꓷꓼ ꓘꓴꓽ ꓗꓪ ꓟꓯꓼ ꓓꓶꓽ ꓡꓯꓽ ꓘꓳˍ ꓟ ꓠꓬ 1865 ꓘꓳꓼ 4 ꓦ 9 ꓠꓬꓲ ꓕꓯ ꓠꓽ ꓗꓷꓳ꓿ ꓢꓲ ꓒꓽ ꓡꓲ-ꓗꓴ ꓠꓬ ꓗꓴꓷꓼ ꓔꓯ ꓕꓲ ꓠꓲꓹ ꓕꓲ ꓪꓽ ꓗꓷ ꓡꓰ ꓝꓲ ꓠꓲꓹ ꓫꓵˍ ꓟ ꓥ ꓢꓲ ꓖꓳ ꓟꓶꓸ ꓟꓵꓽ ꓝꓮꓲ ꓫꓬꓹ ꓟ ꓗꓪ ꓬꓲꓼ ꓙꓽ ꓗꓷꓳ꓿ ꓬꓲ ꓠꓬ ꓮ-ꓟꓷ-ꓣꓲ-ꓗꓷ ꓚ ꓟꓲꓽ ꓗꓪ ꓟꓽ ꓓ ꓪꓴꓽ ꓓꓲ ꓡꓰˍ ꓟ ꓢꓲ ꓒꓽ ꓕꓲ ꓣꓳ ꓥ ꓡꓳ ꓐꓰ ꓑꓸ ꓫꓬꓼ ꓐꓴ ꓘꓳ ꓣꓴˍ ꓟ ꓟꓶ ꓢꓴ ꓥꓳ꓿ ꓗꓴꓷꓼ ꓘꓴꓽ ꓗꓪ ꓟꓯꓼ ꓓꓶꓽ ꓡꓯꓽ ꓘꓳˍ ꓟ ꓦꓬꓼ ꓠꓬꓲ ꓠꓯꓸꓼ ꓗꓪ ꓬꓲ ꓙꓵꓽˍ ꓟ ꓙꓵꓽ ꓙꓱꓹ ꓐꓰ ꓡ ꓞꓳ ꓢꓲ ꓡꓲ ꓟ ꓙꓵꓽ ꓪ ꓔꓯ ꓗꓽ ꓕ ꓦ ꓖꓶˍ ꓟ ꓠꓬ ꓬꓲ ꓔꓯ ꓮ-ꓟꓷ-ꓣꓲ-ꓗꓷ ꓓꓻ ꓒ ꓕꓲ ꓣꓳ ꓒꓵꓽ ꓡ ꓝꓲˍ ꓟ ꓥ ꓡꓳ꓿ ꓬꓲ ꓒꓬꓱꓽ ꓟꓬ ꓠꓬ ꓮ-ꓟꓷ-ꓣꓲ-ꓗꓷ ꓒꓴ ꓑꓯ-ꓠꓲ ꓐꓰ 5 ꓓꓳ-ꓡ ꓒꓴ ꓒꓬꓽ ꓥ ꓡꓳ꓿ ꓬꓲ ꓠꓬ ꓣꓴ-ꓫꓲ-ꓟꓳ ꓪꓽ ꓝꓲ ꓗꓪ ꓐꓹ ꓟ ꓥ ꓢꓲ ꓬꓲ ꓝꓲꓸ ꓟꓶ ꓓꓴ ꓠꓬ ꓪꓽ-ꓫꓲ-ꓔꓯ DC ꓗꓪ ꓥ ꓡꓳ꓿ ꓗꓴꓷꓼ ꓘꓴꓽ ꓗꓪ ꓟꓯꓼ ꓓꓶꓽ ꓡꓯꓽ ꓘꓳˍ ꓟ ꓡꓳꓹ ꓬꓰ ꓗꓸ ꓠꓯꓸ ꓕꓲ ꓠꓽ ꓟꓽ ꓞꓲ ꓡ ꓢꓰꓽ ꓕꓯ ꓡꓲ-ꓗꓴ ꓐꓰ ꓬꓲ ꓦꓲ ꓢꓲ ꓟꓽ ꓐꓴ ꓪꓽ-ꓫꓲ-ꓔꓯ DC ꓗꓪ ꓟ ꓩꓴ ꓢꓯꓸ ꓐꓬꓱꓽ ꓟꓸ ꓖꓶ ꓖꓴ ꓗꓪ ꓢꓯꓸ ꓐꓬꓱꓽ ꓡꓳꓸ ꓔꓬ ꓡꓳ꓿ ꓖꓳ ꓕꓯ ꓬꓲ ꓔꓯ ꓙꓳ ꓪꓯꓼ ꓐꓳ ꓐꓰ ꓟꓬꓱꓽ ꓔ ꓟ ꓡ ꓞꓳ ꓕꓲ ꓣꓳ ꓬꓲ ꓪꓴꓸ ꓓꓵ ꓗꓪ ꓡ ꓛꓴ ꓑꓳ ꓐꓰ ꓑꓶ ꓗꓷꓳ꓿ ꓮ-ꓐ-ꓡ-ꓦ ꓡꓲ-ꓗꓴ ꓠꓬ 1865 ꓘꓳꓼ ꓠꓯꓼ ꓙꓵꓹ ꓕꓯ ꓫꓴꓳ꓿ ꓖꓳ ꓕꓯ ꓬꓲ ꓞꓲꓼ ꓠꓬ 56 ꓘꓳꓼ ꓥ ꓡꓳ꓿ ꓬꓲ ꓠꓬ ꓢꓰꓼ ꓗꓷ ꓟ ꓟꓶ ꓢꓴ ꓮ-ꓟꓷ-ꓣꓲ-ꓗꓷ ꓗꓪ ꓓꓽ ꓪꓴꓸ ꓟ ꓢꓲ ꓒꓽ ꓕꓲ ꓣꓳ ꓥ ꓡꓳ꓿ ꓕꓱ ꓟ ꓠꓬ ꓮ-ꓟꓷ-ꓣꓲ-ꓗꓷ ꓗꓴꓷꓼ ꓔꓯ ꓙꓵꓽ ꓗꓷ ꓟ ꓢꓲ ꓒꓽ ꓡꓲ-ꓗꓴ ꓟꓸ ꓟꓲ ꓥ ꓡꓳ꓿ ꓠꓽ ꓠ ꓘꓳ ꓣꓴ ꓢꓴ ꓮꓽ ꓙꓵ ꓔꓯ ꓮꓽ ꓘꓶꓸ ꓫꓸ ꓟꓳ ꓪ꓿ ꓕꓱ ꓕꓲ ꓑ ꓥ ꓟꓲ ꓧꓪꓽ ꓗꓴꓸ ꓓꓴ ꓐꓱ ꓖꓶ ꓙꓲ ꓖꓴ ꓙꓳˍ ꓟ ꓚꓱꓹ ꓔꓯ ꓥ ꓟꓲ ꓢꓲ-ꓢꓲ-ꓡꓲ-ꓬ ꓗꓴ ꓢꓲ ꓟꓲ ꓡꓰ ꓢ ꓢꓷ ꓐꓯ ꓟ ꓖꓶ ꓩꓴ ꓡ ꓥꓳ꓿ ꓮꓽ ꓙꓵ ꓔꓯ ꓧꓪꓽ ꓧꓪꓽ ꓕꓱ ꓕꓲ ꓠꓽ ꓧꓪꓽ ꓗꓴꓸ ꓓꓴ ꓔꓬ ꓢ ꓓꓴ ꓚꓱꓹ ꓔꓯ ꓐꓯ ꓟ ꓖꓽ ꓟ ꓙꓵꓹ ꓗꓪ ꓐꓰ ꓠꓬꓲꓸ ꓠꓬꓲ ꓗꓪ ꓠꓬ ꓬꓰ-ꓢꓴ ꓦꓬꓼ ꓠꓬꓲ ꓟꓵ ꓠꓶꓸ ꓦꓬꓼ ꓠꓬꓲ ꓗꓪ ꓣꓳ ꓧꓪꓽ ꓗꓴꓸ ꓓꓴ ꓢꓯꓼ ꓜꓳ ꓡ ꓠꓹ ꓟ ꓐꓱ ꓶ ꓮ ꓡꓲ ꓫꓵꓽ ꓔꓯ ꓜꓽ ꓠ ꓔ ꓟ ꓝꓮꓲ ꓠꓬ ꓮ ꓡꓲ ꓫꓵꓽ ꓔꓯ ꓢ ꓟꓳ ꓠ ꓔ ꓟ ꓚꓱꓹ ꓔꓯ ꓐꓯ ꓟ ꓖꓶ ꓩꓴ ꓡ ꓥꓳ꓿ ꓟꓲ ꓛꓬ ꓐꓰ ꓟꓲꓽ ꓦꓲ ꓠꓬ ꓮ ꓕꓯꓽ ꓟꓲ ꓒ ꓡ ꓡ ꓗꓹ ꓟ ꓟꓶ ꓦ ꓦ ꓝꓲ ꓥ ꓟ ꓬꓰ-ꓢꓴ ꓦꓬꓼ ꓠꓬꓲ ꓟꓵ ꓠꓶꓸ ꓦꓬꓼ ꓠꓬꓲ ꓗꓪ ꓬꓲꓻ ꓙ ꓐꓰ ꓜꓽ ꓓꓴ ꓗꓪ ꓐꓰ ꓕꓲ ꓚ ꓝꓲꓸ ꓠꓶꓽ ꓟ ꓠ ꓒꓬꓱꓼ ꓡ ꓟ ꓙꓳˍ ꓡꓳ꓿ ꓐꓯ-ꓣꓷ-ꓢ ꓐꓰ ꓐꓯ-ꓔꓲ-ꓣꓲ-ꓬ ꓑꓶꓸ ꓓꓴ ꓧꓪꓽ ꓖꓴ ꓜꓲ ꓢꓯꓼ ꓦ ꓚꓱꓹ ꓐꓰ ꓦꓰꓽ ꓟ ꓜꓲ ꓚꓱꓹ ꓐꓴ ꓗꓪ ꓠꓸ ꓓꓵꓽ ꓡ ꓗꓴˍ ꓟ ꓥ ꓡꓳ꓿ ꓖꓳ ꓓꓱ ꓠꓯꓸ ꓗꓪ ꓟ ꓢꓯꓼ ꓟꓬꓱꓽ ꓬꓰ ꓚꓱꓹ ꓐꓰ ꓜꓽ ꓓꓴ ꓜꓲˍ ꓟ ꓚꓱꓹ ꓐꓴ ꓠꓬ ꓮ ꓟꓶ ꓟ ꓡꓰ ꓟꓶ ꓦ ꓦ ꓝꓲ ꓗꓪ ꓟꓬꓽ ꓠꓬꓲ ꓔꓬ ꓟꓽ ꓢ ꓗꓷ ꓡꓰˍ ꓟ ꓑꓶꓸ ꓓꓴ ꓚ ꓓꓵꓽ ꓡꓰˍ ꓟ ꓠꓻ ꓒꓬꓽ ꓡ ꓟ ꓦꓲ ꓞꓲ ꓧꓳꓽˍ ꓟ ꓦꓲ ꓟꓸ ꓜꓲ ꓟꓽ ꓘꓴ ꓟ ꓕꓱ ꓟꓬ ꓫꓵ ꓒꓬꓱꓼ ꓡ ꓗꓴˍ ꓟ ꓥ ꓡꓳ꓿ ꓟꓬꓽ ꓠꓬꓲ ꓠꓬ ꓦꓲ ꓞꓲ ꓧꓳꓹ ꓢ ꓟ ꓑꓶꓸ ꓓꓴ ꓜꓽ ꓓꓴ ꓫꓬꓻ ꓠ ꓔ ꓟ ꓥ ꓢꓲ ꓬꓲ ꓚꓬꓸ ꓥ ꓟꓲ ꓫꓬꓻ ꓠꓹ ꓟ ꓡꓯꓼ ꓒꓯꓹ ꓥ ꓟꓲ ꓢꓲꓽ ꓫꓬꓻ ꓠꓹ ꓟ ꓬꓰ ꓙꓰˍ ꓡꓳ꓿ ꓪꓴꓽ ꓒꓬꓽ ꓠꓲꓹ ꓛꓵꓽ ꓐꓴ ꓔꓯ ꓬꓲ ꓜꓲꓽ ꓜꓽˍ ꓟ ꓢꓲ ꓟꓽ ꓞꓲ ꓐꓶꓽ ꓓꓰ ꓫꓵꓻ ꓡꓰ ꓠ ꓚꓸ ꓗꓷ ꓢꓲ ꓞꓹ ꓞꓹ ꓡꓰ ꓜꓽ ꓠ ꓔ ꓡꓳ꓿ ꓖꓳ ꓡꓱ ꓠꓬꓲ ꓟꓶꓽ ꓦ ꓦ ꓝꓲ ꓕꓯ ꓧꓪꓽ ꓗꓴꓸ ꓓꓵ ꓔꓬ ꓢ ꓠꓹ ꓟ ꓮ ꓡꓲ ꓫꓵꓽ ꓜꓽ ꓠ ꓔ ꓡ ꓐꓯ ꓟ ꓔꓯ ꓐꓯ ꓟꓸ ꓖꓶ ꓩꓴ ꓡ ꓥꓳ꓿ ꓮ ꓟꓶ ꓐꓯ ꓟꓴ ꓖꓶ ꓠꓹ ꓟ ꓚꓱꓹ ꓔꓯ ꓠꓬ ꓦꓯꓸ ꓡꓳ ꓢꓲ ꓬꓰ ꓪꓴꓽ ꓪꓯꓼ ꓢꓯꓼ ꓗꓪ ꓐꓯ ꓔ ꓟ ꓔꓯ ꓕꓲ ꓚ ꓡꓲ ꓢꓴ ꓢꓯꓼ ꓔꓯ ꓠ ꓠꓹ ꓔꓬ ꓢꓴ ꓐꓴ ꓐꓱ ꓶ ꓙꓲ ꓖꓴ ꓙꓳˍ ꓥꓳ ꓐꓰ ꓓꓵꓽ ꓙꓽ ꓢꓲ ꓠꓬꓲ ꓐꓯ ꓟꓸ ꓖꓶ ꓩꓴ ꓡ ꓟ ꓥ ꓡꓳ꓿ ꓟꓵ ꓠꓶꓸ ꓦꓬꓼ ꓠꓬꓲ ꓬꓰ-ꓢꓴ ꓦꓬꓼ ꓠꓬꓲ ꓗꓪ ꓣꓳ ꓜꓽ ꓠ ꓔ ꓟ ꓠꓬ ꓪꓴꓽ ꓒꓬꓽ ꓠꓲꓹ ꓛꓵꓽ ꓐꓰ ꓢꓲ ꓢꓲ ꓡꓳ ꓢꓲ ꓟꓶ ꓦ ꓦ ꓝꓲ ꓕꓯ ꓜꓽ ꓪꓳꓽ ꓡꓳꓸ ꓪꓳꓽ ꓮꓽ ꓟꓬꓹ ꓙꓳˍ ꓟ ꓑꓶꓸ ꓓꓴ ꓣꓳ ꓠꓲꓹ ꓫꓵˍ ꓟ ꓔꓯ ꓜꓽ ꓐ ꓡ ꓟ ꓥ ꓡꓳ꓿ ꓜꓽ ꓜꓽˍ ꓕꓯ ꓪꓴꓽ ꓒꓬꓽ ꓠꓲꓹ ꓛꓵꓽ ꓕꓲ ꓙꓰ ꓥ ꓠꓬ ꓠꓬꓲꓽ ꓙꓰ ꓞꓲ ꓚꓬꓼ ꓢꓲ ꓜꓽ ꓠ ꓔ ꓟ ꓥ ꓡꓳ꓿ ꓢꓲ ꓢꓲ ꓡꓳ ꓢꓲ ꓐꓰ ꓪꓴꓽ ꓒꓬꓽ ꓠꓲꓹ ꓛꓵꓽ ꓐꓴ ꓗꓪ ꓐꓯ-ꓔ-ꓟꓲ ꓐꓰ ꓮꓸ-ꓔꓲ-ꓮꓸ-ꓢꓲ-ꓓꓯ ꓢꓯꓼ ꓮꓽ ꓟꓬꓹ ꓓꓯ ꓟ ꓑꓶꓸ ꓓꓴ ꓖꓳ ꓓꓱ ꓢꓯꓼ ꓙꓳ ꓡ ꓝꓲˍ ꓟ ꓥ ꓡꓳ꓿ ꓝꓮꓲ ꓠꓬ ꓬꓲ ꓪꓴꓽ ꓬꓲꓼ ꓔꓯ ꓮꓽ ꓟꓬꓹ ꓓꓳ ꓖꓶ ꓟꓶ ꓦ ꓦ ꓝꓲ ꓕꓯ ꓙꓬ ꓟ ꓑꓶꓸ ꓓꓴ ꓝꓮꓲ ꓕꓲ ꓚ ꓚ ꓬꓲ ꓐꓽ ꓗꓪ ꓙꓰ ꓠꓲꓹ ꓟꓽ ꓫꓵ ꓠꓴ ꓫꓴꓸ ꓟꓸ ꓗꓪ ꓓꓳ ꓙꓰ ꓠꓲꓹ ꓟꓽ ꓫꓵ ꓟ ꓑꓶꓸ ꓓꓴ ꓬꓲꓻ ꓙ ꓔꓯ ꓮꓽ ꓟꓬꓹ ꓟꓽ ꓓꓳ ꓓꓳ ꓔꓬ ꓗꓴˍ ꓡꓳ꓿ ꓚꓵ ꓚꓵ ꓐꓯ ꓕꓯ ꓠꓽ ꓬꓲꓻ ꓙ ꓔꓯ ꓣꓳ ꓖꓳ ꓓꓱ ꓣꓱꓽ ꓞꓹ ꓟ ꓡꓰ ꓓꓳ ꓠ ꓔ ꓟ ꓥ ꓡꓳ꓿ ꓓꓳꓻˍ ꓕꓯ ꓬꓲꓻ ꓙ ꓡꓰ ꓟꓽ ꓞꓲ ꓪꓴꓽ ꓒꓬꓽ ꓧꓪꓽ ꓕꓲ ꓙꓲꓽ ꓙꓰ ꓔꓯ ꓚ ꓔ ꓟ ꓬꓲ ꓪꓴꓽ ꓬꓲꓼ ꓜꓳꓽ ꓜꓳꓽ ꓚ ꓔ ꓟ ꓮꓸ ꓠꓬꓲ ꓮꓽ ꓚꓵ ꓮꓸ ꓠꓬꓲ ꓠꓳꓹ ꓠꓳ ꓬꓲꓻ ꓞꓹ ꓕꓱ ꓡꓱ ꓣꓳ ꓗꓴꓸ ꓓꓵ ꓐꓱ ꓶ ꓝꓲˍ ꓟ ꓔꓯ ꓓꓳꓻ ꓖꓶ ꓐ ꓡ ꓡꓳ꓿ ꓖꓳ ꓟ ꓡꓰ ꓟꓽ ꓞꓲ ꓟꓵꓽ ꓘꓳꓼ ꓚ ꓕꓯ ꓚ ꓛꓳꓽ ꓒꓲ ꓚ ꓔ ꓟ ꓬꓲ ꓪꓴꓽ ꓬꓲ ꓐꓬꓽ ꓔꓯ ꓐꓬ ꓬꓲ ꓕꓱ ꓡꓱ ꓫꓵꓽ ꓔꓯ ꓞꓹ ꓞꓹ ꓡꓰ ꓓꓳ ꓖꓶˍ ꓟ ꓠꓬ ꓟꓷꓽ ꓠꓷꓹ ꓔꓯ ꓫꓬꓻ ꓡꓰ ꓝꓲ ꓢꓲ ꓖꓳ ꓓꓱ ꓔꓯ ꓥ ꓟꓲ ꓢꓯꓼ ꓙꓳ ꓡ ꓝꓲˍ ꓡꓳ꓿ ꓝꓮꓲ ꓕꓲ ꓫꓵꓽ ꓠꓬ ꓑꓳ-ꓐꓯ-ꓳ-ꓔꓲ ꓮꓽ ꓟꓬꓹ ꓙꓳˍ ꓟ ꓚꓽ ꓓꓴ ꓐꓴ ꓔꓯ ꓚꓽ ꓖꓶ꓿ ꓟꓶ ꓦ ꓦ ꓝꓲꓸ ꓗꓪ ꓣꓳ ꓚꓳ ꓡꓳ ꓗꓪ ꓣꓳ ꓗꓳ ꓡꓳ ꓗꓪ ꓟꓽ ꓢꓲ ꓫꓸ ꓕꓯ ꓠꓽ ꓜꓽ ꓓꓴ ꓘꓴꓽ ꓠꓯꓸ ꓗꓪ ꓐꓶꓽ ꓓꓲ ꓠꓬ ꓮꓽ ꓟꓬꓹ ꓟꓽ ꓥ ꓡꓰ ꓮ ꓔꓲ ꓠꓽ ꓙꓳˍ ꓟ ꓥ ꓡꓳ꓿ ꓐꓶꓽ ꓓꓲ ꓕꓱ ꓟ ꓑꓶꓸ ꓓꓴ ꓦꓲ ꓞꓲꓼ ꓐꓬ ꓦꓲ ꓞꓲꓼ ꓧꓳꓹ ꓟꓽ ꓗꓷ ꓡꓰ ꓠꓹ ꓟ ꓐꓱ ꓶ ꓠꓬ ꓬꓲ ꓪꓴꓸ ꓚꓱꓹ ꓗꓪ ꓜꓲꓻˍ ꓟ ꓐꓯ-ꓔꓲ-ꓣꓲ-ꓬ ꓐꓶꓽ ꓓꓲ ꓑꓳ-ꓐꓯ-ꓳ-ꓔꓲ ꓮꓽ ꓟꓬꓹ ꓙꓳ ꓠꓽ ꓔ ꓟ ꓥ ꓡꓳ꓿ ꓕꓱ ꓟ ꓐꓱ ꓶ ꓓꓰꓽ ꓛꓵ ꓪꓳꓽ ꓚꓱ ꓡꓽ ꓫꓪ ꓥ ꓟ ꓢꓶꓽ ꓬꓰ ꓟ ꓕꓴ ꓕꓱ ꓡꓱ ꓫꓵꓽ ꓑꓳ-ꓐꓯ-ꓳ-ꓔꓲ ꓮꓽ ꓟꓬꓹ ꓙꓳˍ ꓟ ꓔꓯ ꓚ ꓠꓹ ꓔ ꓟ ꓥ ꓡꓳ꓿ ꓮ ꓡꓲ ꓫꓵꓽ ꓔꓯ ꓠꓬ ꓣꓳ ꓚ ꓟꓳ ꓠꓹ ꓔ ꓡ꓿ ꓟꓬꓽ ꓠꓬꓲ ꓠꓬ ꓣꓳ ꓖꓳ ꓓꓱ ꓔꓯ ꓜꓲ ꓖꓴ ꓖꓶˍ ꓟ ꓬꓲ ꓢꓯꓼ ꓠꓲꓹ ꓢꓲ ꓠꓬꓲ ꓠꓸ ꓐꓶꓽ ꓓꓰꓽ ꓓꓯ ꓗꓴˍ ꓟ ꓚ ꓓꓴ ꓐꓴ ꓔꓯ ꓢ ꓟꓳ ꓠꓹ ꓔ ꓟ ꓥ ꓡꓳ꓿ ꓙ ꓖꓴ ꓘꓶꓽ ꓗꓪ ꓪꓴꓽ ꓔꓬ ꓟ ꓚ ꓓꓴ꓾ ꓙ ꓖꓴ ꓘꓶꓽ ꓗꓪ ꓪꓴꓽ ꓔꓬ ꓟ ꓚ ꓓꓴ ꓥ ꓕ ꓑꓳꓸ ꓠꓬ ꓟꓽ ꓫꓸ ꓫꓵꓽ ꓠꓽ ꓟꓽ ꓥ ꓑꓯꓸ ꓥ ꓟꓲ ꓟꓬꓽ ꓠꓬꓲ ꓠꓬ ꓟꓽ ꓢꓲ ꓫꓸ ꓟ ꓑꓶꓸ ꓓꓴ ꓙ ꓟ ꓙꓳ ꓗꓷ ꓡꓰˍ ꓕꓯ ꓙ ꓓꓴ ꓓꓳꓼ ꓖꓳꓽˍ ꓟ ꓦꓲ ꓞꓲ ꓧꓪꓽˍ ꓟ ꓕꓱ ꓡꓱ ꓒꓬꓱꓼ ꓡ ꓗꓪ ꓡꓳ꓿ ꓖꓳ ꓟ ꓑꓶꓸ ꓓꓴ ꓙ ꓖꓴ ꓘꓶꓽ ꓗꓪ ꓪꓴꓽ ꓔꓬ ꓟ ꓙ ꓓꓴ ꓐꓴ ꓔꓯ ꓪꓴꓽ ꓙꓽ ꓟ ꓗꓪ ꓐꓰ ꓢ ꓟꓳ ꓠꓹ ꓔ ꓡꓳ꓿ ꓝꓮꓲ ꓕꓲ ꓚꓱꓹ ꓠꓬ ꓡ ꓝꓲ ꓮꓽ ꓘꓶꓸ ꓐꓬ ꓟ ꓙ ꓓꓴ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓙꓲˍ ꓟ ꓐꓰ ꓡ ꓝꓲ ꓐꓬ ꓟ ꓠꓬ ꓡ ꓝꓲ ꓐꓹ ꓟ ꓠꓬ ꓮꓽ ꓘꓶꓸ ꓒꓲꓸˍ ꓟ ꓮꓽ ꓘꓶꓸ ꓪꓽˍ ꓟ ꓥ ꓡꓳ꓿ ꓖꓳ ꓡꓱ ꓥ ꓟꓲ ꓚ ꓗꓷ ꓕꓯ ꓠꓬ ꓦꓲ ꓟ ꓞꓳ ꓞꓹ ꓟ ꓦꓲ ꓟ ꓜꓲ ꓟꓽ ꓘꓴ ꓟ ꓒꓬꓱꓼ ꓡ ꓗꓪ ꓡꓳ꓿ ꓖꓳ ꓡꓱ ꓠꓬꓲ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓜꓲ ꓢ ꓟ ꓙ ꓓꓴ ꓔꓯ ꓟꓬꓽ ꓠꓬꓲ ꓚ ꓠꓹ ꓔ ꓡꓳ꓿ ꓝꓮꓲ ꓕꓲ ꓙꓵꓽ ꓠꓬ ꓧꓪꓽ ꓞꓶꓻ ꓐꓰ ꓡꓱ ꓔ ꓟ ꓙ ꓓꓴ꓾ ꓧꓪꓽ ꓞꓶꓻ ꓐꓰ ꓡꓱ ꓔ ꓟ ꓙ ꓓꓴ ꓥ ꓟꓲ ꓬꓲ ꓕꓲ ꓡꓰ ꓥꓳ꓿ ꓦꓲ ꓟ ꓜꓲ ꓢꓪꓸ ꓟ ꓑꓶꓸ ꓓꓴ ꓮꓽ ꓟꓬꓹ ꓙꓽˍ ꓟ ꓗꓪ ꓐꓰ ꓢ ꓟꓳ ꓠꓹ ꓔ ꓡꓳ꓿ ꓖꓳ ꓓꓱ ꓔꓬ ꓟ ꓢ ꓢꓲ ꓞꓲ ꓚꓵꓸ ꓞꓲ ꓧꓶ ꓚꓵꓸ ꓔꓬ ꓕꓯ ꓟꓽ ꓫꓸ ꓟ ꓧꓪꓽ ꓞꓶꓻ ꓠꓬ ꓡꓲ ꓐꓲ ꓡꓯ ꓐꓲ ꓔꓯ ꓠꓬꓲ ꓟꓬꓱ ꓡꓰ ꓝꓲ ꓞꓰꓻ ꓡ ꓝꓲˍ ꓟ ꓑꓶꓸ ꓓꓴ ꓪꓽ ꓝꓲ ꓔꓬ ꓟꓽ ꓢ ꓗꓷ ꓡꓰ ꓗꓪ ꓡꓳ꓿ ꓟꓽ ꓟꓲ ꓟ ꓚ ꓓꓴ ꓔꓯ ꓥ ꓟꓲ ꓢ ꓟꓳ꓿ ꓬꓲ ꓜꓲꓽ ꓑꓯꓸ ꓔ ꓟ ꓚ ꓓꓴ ꓟꓽ ꓟꓲ ꓟꓲ ꓚ ꓔ ꓟ ꓚ ꓓꓴ ꓐꓴ ꓔꓯ ꓢ ꓟꓳ ꓠꓹ ꓔ ꓡꓳ꓿ ꓟꓽ ꓟꓲ ꓕꓲ ꓟꓲ ꓚ ꓔ ꓟ ꓚ ꓓꓴ ꓐꓴ ꓗꓪ ꓠꓻ ꓐꓶꓽ ꓓꓰ ꓔꓯꓹ ꓗꓪ ꓟ ꓑꓶꓸ ꓓꓴ ꓦꓲ ꓞꓲ ꓐꓬ ꓦꓲ ꓞꓲ ꓧꓳꓹ ꓡ ꓗꓪ ꓟ ꓑꓶꓸ ꓓꓴ ꓥ ꓡꓳ꓿ ꓝꓮꓲ ꓠꓬ ꓪꓴꓽ ꓒꓬꓽ ꓠꓲꓹ ꓛꓵꓽ ꓐꓴ ꓔꓯ ꓬꓲ ꓜꓲꓽ ꓕꓽ ꓚ꓾ ꓪꓴꓽ ꓒꓬꓽ ꓠꓲꓹ ꓛꓵꓽ ꓔꓯ ꓔꓳꓹ ꓚ ꓓꓴ ꓬꓰˍ ꓕꓯ ꓠꓽ ꓬꓲ ꓚ ꓐꓰ ꓫꓬꓻ ꓡꓰ ꓠꓽ ꓞꓲꓽ ꓠꓹ ꓔ ꓡꓳ꓿ ꓚ ꓗꓷ ꓢꓲ ꓚꓬꓹ ꓕꓯ ꓠꓽ ꓪꓽ ꓜꓲ ꓜꓲꓽˍ ꓟ ꓥ ꓡꓳ꓿ ꓬꓲ ꓒꓬꓽ ꓐꓴ ꓗꓪ ꓑꓶꓽ ꓓꓰ ꓓꓯꓹ ꓗꓪ ꓟꓽ ꓑꓶ ꓓꓴ ꓜꓽ ꓪ ꓡꓰ ꓠꓬ 85 ꓡ ꓗꓪ ꓟꓽ ꓑꓶ ꓓꓴ ꓥ ꓡꓳ꓿ ꓮ ꓟꓶ ꓕꓯ ꓠꓬ ꓟꓵꓽ ꓠꓷꓹ ꓦꓬꓼ ꓠꓬꓲ ꓬꓰ-ꓢꓴ ꓦꓬꓼ ꓠꓬꓲ ꓗꓪ ꓧꓪ ꓗꓴꓸ ꓓꓵ ꓔꓬ ꓢ ꓠꓹ ꓟ ꓐꓱ ꓶ ꓮ ꓡꓲ ꓫꓵꓽ ꓜꓽ ꓠ ꓔ ꓟ ꓔꓯ ꓢꓷꓸ ꓡꓰꓳ꓿ ꓜꓽ ꓓꓴ ꓡꓰ ꓟꓽ ꓞꓲ ꓠꓱꓸ ꓐꓯ ꓢ ꓟꓳ ꓠ ꓔ ꓟ ꓚꓱꓹ ꓐꓴ ꓠꓬ ꓜꓽ ꓓꓴ ꓔꓯ ꓢꓲꓽ ꓫꓬ ꓡꓰ ꓝꓲ꓾ ꓬꓲꓻ ꓙ ꓔꓯ ꓫꓬ ꓡꓰ ꓝꓲ꓾ ꓟꓽ ꓠ ꓠꓽ ꓡꓯꓼ ꓒꓯꓹ ꓞꓲꓽ ꓢꓲꓽ ꓢꓲꓽ ꓫꓬ ꓫꓬ ꓡꓰ ꓗꓷ ꓔ꓿ ꓠꓱ ꓫꓴꓸ ꓟꓸ ꓗꓪ ꓜꓽ ꓓꓴ ꓪꓴꓻ ꓜꓽ ꓟ ꓔꓯ ꓢ ꓟꓳ꓿ ꓜꓽ ꓠꓲꓹ ꓫꓵꓽ ꓡ ꓕꓯ ꓟꓲ ꓢꓲꓽ ꓫꓬ ꓟ ꓗꓪ ꓡꓰ ꓪꓴꓻ ꓜꓽ꓾ ꓜꓽ ꓓꓴ ꓐꓴ ꓔꓯ ꓞꓹ ꓞꓹ ꓡꓰ ꓜꓽ꓿ ꓮꓽ ꓙꓵ ꓢꓴ ꓗꓸ ꓞꓲꓼ ꓔꓬ ꓢ ꓟ ꓢꓷ ꓔꓯ ꓘꓳ ꓣꓴ ꓟꓶ ꓡꓰ ꓝꓲ꓿ ꓮꓽ ꓙꓵ ꓢꓴ ꓧꓪ ꓧꓪ ꓔꓬ꓿ ꓕꓱ ꓕꓲ ꓑ ꓠꓬ ꓟꓴꓽ ꓗꓪ ꓡꓱ ꓫꓴ ꓒꓴ ꓖꓶ ꓟ ꓬꓲ ꓙꓲ ꓥ ꓡꓳ꓿ ꓥꓪ ꓠꓴ RVA ꓡꓲ ꓢꓴ ꓢꓰꓼ ꓗꓪ ꓐꓰ ꓒꓴ ꓖꓶ ꓩꓴ ꓡ ꓟ ꓟꓴꓽ ꓗꓪ ꓡꓱ ꓫꓴ ꓔꓯ ꓮꓽ ꓙꓵ ꓢꓴ ꓠꓽ ꓡꓳ ꓘꓳ ꓣꓴ ꓙꓰ ꓓꓴ ꓬꓲ ꓡꓯ꓿ ꓧꓪ ꓧꓪ ꓔꓬ꓿ꓢꓲ ꓒꓽ ꓬꓯꓼ ꓡ ꓟ ꓬꓯꓼ ꓠꓬꓲ ꓞꓳ ꓘꓴꓻ ꓡꓰ ꓐꓲ ꓡ ꓥꓳ꓿ ꓬꓯꓼ ꓠꓬꓲ ꓬꓲ ꓚꓵ ꓔꓯ ꓮ ꓟ ꓟꓲ ꓟꓽ ꓢꓲ ꓡꓳ ꓗꓪ ꓝꓲ ꓖꓶ ꓟꓲ ꓟꓽ ꓢꓲ ꓡ ꓞꓳ ꓮ ꓐꓬ ꓟꓲ ꓟꓽ ꓢꓲ ꓟꓴ ꓗꓪ ꓗꓪ ꓟ ꓥꓪ ꓐꓹ ꓐ ꓡꓲ ꓢꓯꓼ ꓡꓳ꓿ ꓟꓳꓻ ꓡꓳ ꓡ ꓟꓽ ꓢꓲ ꓢ ꓗꓪ ꓡ ꓟꓽ ꓢꓲ ꓠꓯꓸ ꓠꓯꓸ ꓟꓶ ꓘꓶꓻ ꓡ ꓟꓽ ꓢꓲ ꓪꓽ ꓛꓲ ꓐꓲ ꓞꓳ ꓢꓲ ꓬꓰ-ꓢꓴ ꓪꓽ ꓗꓴ ꓬꓯꓼ ꓠꓬꓲ ꓚꓵ ꓔꓯ ꓮ ꓟ ꓟꓲ ꓢꓲ ꓟꓽ ꓐ ꓡ ꓢꓲ ꓒꓽ ꓝꓮꓲ ꓕꓲ ꓗꓪ ꓡ ꓔꓯ ꓣꓳ ꓡꓱ ꓡꓱ ꓐꓲ ꓡ ꓥꓳ꓿ ꓢꓲ ꓫꓬ ꓢꓴ ꓐꓴ ꓠꓬ ꓬꓲ ꓒꓬꓱ ꓑꓶ ꓡ ꓥꓳ꓿ ꓗꓹ ꓛꓲ ꓠꓬꓲ ꓐꓲ ꓫꓵ ꓡ ꓠꓬ ꓢꓲ ꓒꓽ ꓬꓰ-ꓢꓴ ꓐꓲ ꓕꓲ ꓪꓽ ꓕꓲ ꓞꓲ ꓕꓲ ꓑ ꓫꓵ ꓡꓱ ꓮ ꓡꓲ ꓡꓴ ꓬ ꓢꓲ ꓒꓽ ꓬꓰ-ꓢꓴ ꓐꓲ ꓕꓲ ꓢ ꓗꓪ ꓡ ꓟꓽ ꓢꓲ ꓕꓲ ꓑ ꓫꓵ ꓡꓱ ꓟꓶ ꓘꓶꓻ ꓡ ꓟꓽ ꓢꓲ ꓟꓳꓻ ꓡꓳ ꓡ ꓟꓽ ꓢꓲ ꓪꓽ ꓛꓲ ꓐꓲ ꓞꓳ ꓢꓲ ꓗꓪ ꓡ ꓟꓽ ꓢꓲ ꓪꓽ ꓗꓴ ꓡꓱ ꓡꓱ ꓟꓶ ꓘꓶꓻ ꓡ ꓬꓲ ꓚꓵ ꓔꓯ ꓮ ꓟ ꓟꓲ ꓢꓲ ꓪꓽ ꓛꓲ ꓐꓲ ꓞꓳ ꓢꓲ ꓬꓰ-ꓢꓴ ꓪꓽ ꓗꓴ ꓬꓲ ꓚꓵ ꓔꓯ ꓮ ꓟ ꓟꓲ ꓢꓲ ꓟꓽ ꓐ ꓡ꓿ ꓟ ꓟꓲ ꓔꓯ ꓗꓪ ꓠꓬ ꓢꓷꓸ ꓡꓰ ꓓꓴ ꓮ ꓟꓬꓹ ꓓꓳ ꓡ ꓥꓳ ꓖꓶˍ ꓡꓳ꓿ ꓟꓳꓻ ꓠꓴ ꓡ ꓟ ꓢꓲ ꓢ ꓗꓪ ꓡ ꓟ ꓢꓲ ꓠꓯꓸ ꓠꓯꓸ ꓟꓶ ꓗꓷ ꓡ ꓟ ꓢꓲ ꓗꓪ ꓛꓲ ꓐꓲ ꓞꓳ ꓢꓲ ꓬꓲ ꓢꓲ ꓪꓽ ꓘꓴ ꓬꓰ ꓠꓬꓲ ꓬꓲ ꓙꓵꓻ ꓔꓯ ꓮ ꓟ ꓟꓲ ꓢꓲ ꓟ ꓐ ꓡ꓿ ꓫꓵꓽ ꓙꓲ ꓡꓯ꓿ ꓡꓲ-ꓢꓴ ꓫꓵꓽ ꓐꓴ꓾ ꓓꓵꓽ ꓙ ꓠꓬꓲ ꓢꓲ ꓕꓲ ꓙꓬ ꓟ ꓞꓳ ꓦ ꓚꓳ ꓙ ꓢꓲ ꓒ ꓗꓪ ꓪꓴꓽ ꓡ ꓠꓹ ꓟ ꓕꓯ ꓕꓱ ꓡꓯ ꓣꓳ ꓢꓲ ꓦꓬꓼ ꓠꓬꓲ ꓗꓪ ꓓꓵꓽ ꓙ ꓛꓬ ꓡ ꓬꓲ ꓬꓲ ꓐꓴ ꓡꓲ ꓡꓲ ꓗꓹ ꓡ ꓢꓯꓼ ꓕꓵꓼ ꓠꓹ ꓟ ꓢꓯꓼ ꓕꓵꓼ ꓙꓲ ꓡꓯ꓿ ꓣꓳ ꓶ ꓥ ꓡꓳ ꓐꓲ ꓞꓶ ꓙ ꓟ ꓢꓯꓼ ꓟꓬ ꓙ ꓪꓴ ꓪꓴ-ꓢ ꓐꓯ ꓘꓶ ꓠꓲꓹ ꓟ ꓗꓪ ꓐꓰ ꓣꓳ ꓕꓲ ꓢꓲ ꓡꓶ ꓢꓳ ꓫꓵꓽ ꓙꓲ ꓡꓯ꓿ ꓐꓲ ꓞꓶ ꓙ ꓟ ꓢꓯꓼ ꓟꓬ ꓙ ꓪꓴ ꓪꓴ-ꓢ ꓐꓯ ꓘꓶ ꓠꓲꓹ ꓟ ꓗꓪ ꓐꓰ ꓣꓳ ꓕꓲ ꓢꓲ ꓡꓶ ꓢꓳ ꓫꓵꓽ ꓙꓲ ꓡꓯ꓿ꓬꓰ-ꓢꓴ ꓡꓰ ꓐꓯˍ ꓡꓳ꓿ ꓢꓲ ꓢꓴ ꓮ ꓟ ꓟꓲ ꓥꓪ ꓔꓯ ꓧꓪ ꓓꓳ ꓡꓯ꓾ ꓓꓳ ꓢꓴ ꓮ ꓟ ꓟꓲ ꓬꓲ ꓞꓲ ꓟ ꓢꓲ ꓡ ꓥꓪ ꓡꓰ ꓖꓶ ꓓꓳ ꓟ ꓬꓲ ꓙꓬ ꓓꓳ ꓢꓴ ꓠ ꓢꓲ ꓢꓲ ꓗꓪ ꓓꓰ ꓡꓰ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓔꓯ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ ꓙꓲ ꓫꓬ ꓟ ꓔꓯ ꓟꓶ ꓢꓲ ꓢꓴ ꓐꓳ ꓠꓯ ꓗꓪ ꓶꓻ ꓙꓳ ꓫꓱ ꓙꓳ ꓡꓳ꓿ ꓒ ꓐꓳ ꓐꓲ ꓟꓶ ꓥꓳ ꓕꓲ ꓞꓲꓼ ꓕꓲ ꓑ ꓟ ꓢꓯꓸ ꓟꓬ ꓗꓪ ꓚ ꓟꓲ ꓜꓳ ꓔꓳ ꓡ ꓟ ꓬꓲ ꓜꓳ ꓟꓶ ꓒꓬꓱꓼ ꓡ ꓥꓳ꓿ ꓥꓪ ꓔꓯ ꓙꓲ-ꓢꓴ ꓠꓬ ꓪꓴ-ꓢ ꓔꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓔꓯ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ ꓪꓴ-ꓢ ꓬꓲ ꓡꓯꓼ ꓫꓴ ꓢꓲ ꓫꓬ ꓟ ꓦ ꓥꓳ꓿ ꓢꓲ ꓢꓴ ꓐꓳ ꓠꓯ ꓗꓪ ꓒ ꓐꓳ ꓐꓲ ꓟ ꓥꓳ꓿ ꓬꓲ ꓘꓴ ꓠꓯ ꓗꓪ ꓟ ꓢꓯꓸ ꓟꓬ ꓬꓲ ꓝꓳ ꓟꓶ ꓬꓲ ꓙꓬ ꓡꓳ ꓡꓰ ꓐꓰ ꓬꓲ ꓓꓳ ꓡ ꓝꓲ ꓥꓳ꓿ ꓥꓪ ꓔꓯ ꓙꓲ-ꓢꓴ ꓠꓬ ꓪꓴ-ꓢ ꓕꓳ ꓶ ꓗꓪ ꓐꓯˍ ꓟ ꓡꓰ ꓐꓰ ꓬꓲ ꓠꓯ ꓗꓪ ꓐꓰ ꓬꓲ ꓙꓬ ꓬꓲ ꓢꓯꓼ ꓓꓳ ꓡ ꓥꓳ ꓐꓯˍ ꓡꓳ꓿ ꓓꓳ ꓢꓴ ꓮ ꓟ ꓟꓲ ꓕꓲ ꓞꓲꓼ ꓟ ꓢꓲ ꓡ꓿ ꓓꓳ ꓢꓴ ꓮ ꓟ ꓟꓲ ꓕꓲ ꓞꓲꓼ ꓟ ꓢꓲ